ꓬꓰ-ꓢꓴ ꓝꓲ ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓗꓪ ꓣꓳ ꓢꓯꓼ ꓪꓽ ꓣꓳ ꓠ ꓔ ꓟ ꓢꓲ ꓫꓬ ꓕꓳ ꓶ ꓝꓲ ꓠꓬ ꓟ-ꓕꓲ ꓕꓳ ꓶ 9 ꓕꓱ 32 ꓝꓲ ꓗꓪ ꓐꓰ 38 ꓝꓲ ꓗꓪ ꓞꓳ ꓥ ꓡꓳ꓿ ꓬꓲ ꓪꓽ ꓓꓳ ꓙꓰˍ ꓕꓯ ꓠꓲꓽ ꓜꓶꓽ ꓞꓹ ꓟ ꓞꓳ ꓟꓶ ꓕꓲ ꓣꓳ ꓔꓯ ꓬꓲ ꓪꓽ ꓡꓰ ꓬꓰ-ꓢꓴ ꓔꓬ ꓗꓪ ꓧꓳꓽ ꓡ ꓡꓳ꓿ ꓠꓲꓽ ꓔꓯ ꓖꓼ ꓓꓳ ꓗꓷ ꓠꓬ ꓞꓳ ꓟꓶ ꓠꓽ ꓫ ꓕꓱ ꓓꓳ ꓡ ꓠꓬꓲ ꓞꓳ ꓜꓴꓻ ꓠꓬ ꓓꓵꓽ ꓙꓽ ꓟꓶ ꓡꓰ ꓢꓲ ꓬꓲ-ꓢꓷ-ꓡꓰ ꓗꓳ ꓡꓳ ꓗꓪ ꓕꓱ ꓡꓱ ꓡꓳ ꓫꓵꓽ ꓮ ꓕꓯˍ ꓟꓲ ꓟꓽ ꓟꓳꓻ ꓠꓬꓲ ꓐꓯ ꓡꓳ꓿ ꓖꓳ ꓡꓱ ꓥ ꓟꓲ ꓒ-ꓡꓲ-ꓢꓷ ꓐꓴ ꓠꓬ ꓬꓲ ꓠꓽ ꓠꓲꓽ ꓪ ꓔꓲ ꓢꓯꓼ ꓗꓪ ꓐꓰ ꓠꓲꓽ ꓗꓹ ꓟ ꓥ ꓡꓳ ꓐꓯ ꓡꓳ꓿ ꓬꓰ-ꓢꓴ ꓠꓬ ꓡꓳ ꓒꓱ ꓘꓹ ꓥ ꓕ ꓑꓳꓸ ꓗꓪ ꓞꓳ ꓙꓰ ꓢꓲ ꓬꓲ ꓪꓽ ꓜꓲꓼ ꓦꓲ ꓗꓪ ꓟꓸ ꓟꓲ ꓟꓸ ꓖꓶ ꓠꓬꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓠꓬꓲ ꓐꓰ ꓠꓻ ꓫꓵꓽ ꓠꓻ ꓙꓰ ꓠꓻ ꓢꓴ ꓮꓽ ꓙꓵ ꓔꓯ ꓫꓬꓹ ꓖꓶˍ ꓡꓳ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓬꓲ ꓪꓽ ꓔꓯ ꓫꓱꓸ ꓤˍ ꓡꓳ꓿ ꓮ ꓡꓲꓳ ꓐꓯ ꓠꓬ ꓬꓲ ꓪꓽ ꓠꓽ ꓡꓳꓸ ꓢꓴ ꓟꓽ ꓚꓳ ꓟ ꓮ ꓣꓳˍ ꓡꓰ ꓐꓰ ꓗꓹ ꓢꓲ ꓬꓲꓻ ꓚ ꓔ ꓚ ꓢꓴ ꓟꓽ ꓚꓳ ꓟ ꓬꓲ ꓐꓰ ꓫꓸ ꓙꓵ ꓟꓶꓽ ꓙꓵˍ ꓟ ꓔꓳꓹ ꓜꓳꓽ ꓢꓴ ꓐꓴ ꓥ ꓡꓳ꓿ ꓖꓳ ꓕꓯ ꓬꓲ ꓠꓬ ꓬꓲ ꓛꓳꓽ ꓒꓯꓹ ꓐꓴ ꓔꓯ ꓶꓼ ꓫ ꓠꓯꓹ ꓟ ꓚ ꓪꓳ ꓡꓳꓸ ꓪꓳꓽ ꓠꓬ ꓮꓽ ꓘꓶꓸ ꓟꓬꓹ ꓟꓲ ꓟꓬꓱꓽ ꓬꓲ ꓢꓴ ꓠꓽ ꓠꓲꓹˍ ꓡꓳ꓿ ꓖꓳ ꓡꓱ ꓠꓬꓲ ꓚ ꓫ ꓢꓲ ꓒꓽ ꓔꓯ ꓚ ꓫ ꓢꓴ ꓝꓲ ꓩꓴ ꓡ ꓠꓹ ꓟ ꓓꓰꓽ ꓐꓯ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓐꓰ ꓬꓰ-ꓢꓴ ꓝꓲ ꓢꓴ ꓠꓬ ꓬꓲ ꓠꓻ ꓫꓬꓹ ꓖꓶˍ ꓟ ꓫꓱꓸ ꓤ ꓟ ꓠꓲꓹ ꓟ ꓝꓳˍ ꓟ ꓪꓴ-ꓢ ꓬꓲ ꓶꓼ ꓓꓳ ꓫꓱꓹ ꓓꓳ ꓔꓯ ꓢꓷꓸ ꓙ ꓟꓳ ꓙ ꓢꓲ ꓟꓸ ꓟꓲ ꓚ ꓟꓸ ꓖꓶˍ ꓟ ꓟꓬꓱꓽ ꓬꓰ ꓠꓹ ꓟ ꓟꓬꓱꓽ ꓬꓰ ꓢꓴ ꓐꓴ ꓔꓯ ꓘꓴꓻ ꓔꓬ ꓡꓳ꓿ ꓣꓳ ꓕꓲ ꓣꓳ ꓡꓰ ꓕꓲ ꓣꓳ ꓗꓪ ꓬꓰ-ꓢꓴ ꓬꓲ ꓠꓻ ꓫꓬꓹ ꓖꓶˍ ꓟ ꓣꓱꓽ ꓞꓹ ꓡꓳ꓿ ꓠꓬꓽ ꓠꓬꓲ ꓠꓬ ꓦ ꓕꓲ ꓒꓳꓹ ꓗꓪ ꓙꓵꓻ ꓠꓲꓹ ꓢꓯꓼ ꓐꓽˍ ꓟ ꓗꓪ ꓢꓲ ꓒꓽ ꓬꓲ ꓠꓻ ꓫꓬꓹ ꓖꓶˍ ꓟ ꓔꓯ ꓣꓱꓽ ꓞꓹ ꓔꓬ ꓡꓳ꓿ ꓖꓳ ꓟ ꓐꓱ ꓶ ꓬꓰ-ꓢꓴ ꓢꓲ ꓒꓽ ꓡꓰ ꓣꓳ ꓔꓯ ꓘꓴꓻ ꓔꓬ ꓡꓳ꓿ ꓢꓲ ꓒꓽ ꓠꓬ ꓣꓳ ꓣꓱꓽ ꓞꓹ ꓔꓬ ꓟ ꓔꓯ ꓢꓷꓸˍ ꓟ ꓡꓰ ꓟꓽ ꓞꓲ ꓫꓴ ꓤ ꓠꓲꓹ ꓒ ꓐꓲ ꓐꓰ ꓣꓳ ꓔꓯ ꓘꓴꓻ ꓔꓬ ꓟ ꓥ ꓡꓳ꓿ ꓢꓲ ꓒꓽ ꓬꓰ-ꓢꓴ ꓡꓰ ꓶꓼ ꓫ ꓠꓯꓹ ꓟ ꓚ ꓪꓳ ꓡꓳꓸ ꓪꓳꓽ ꓠꓬ ꓮꓽ ꓘꓶꓸ ꓟꓬꓹ ꓟꓲ ꓟꓬꓱꓽ ꓬꓰ ꓢꓴ ꓠꓽ ꓠꓲꓹˍ ꓡꓳ ꓐꓰ ꓐꓯ ꓡꓳ꓿ ꓚꓵ ꓚꓵ ꓢꓲ ꓒꓽ ꓬꓰ-ꓢꓴ ꓠꓬ ꓟꓲ ꓠꓯ ꓞꓳ ꓤ ꓐꓴ ꓗꓪ ꓒꓬꓱꓼ ꓔꓬ ꓟ ꓠꓻ ꓫꓵꓽ ꓠꓻ ꓙꓰ ꓐꓱ ꓶ꓾ ꓠꓲꓹ ꓫꓸ ꓟꓬ ꓫꓸ ꓓꓴ ꓐꓱ ꓶ꓾ ꓦꓲ ꓟꓶˍ ꓟ ꓐꓱ ꓶ꓾ ꓕꓲ ꓣꓳ ꓔꓱꓸ ꓒꓬꓱꓼ ꓔꓬ ꓟ ꓐꓱ ꓶ꓾ ꓠꓲꓹ ꓟ ꓓꓵꓽ ꓙꓽ ꓘꓶꓻ ꓡꓶꓽ ꓔꓬ ꓟ ꓐꓱ ꓶ꓾ ꓬꓲ ꓠꓬ ꓫꓱꓸ ꓤ ꓠꓲꓹ ꓒ ꓐꓲ ꓗꓷ ꓐ ꓡ ꓢꓴ ꓥ ꓡꓳ꓿